ꓙꓵꓽ ꓢꓶ ꓧꓪ ꓧꓪ ꓣꓳ ꓢꓯꓸ ꓔꓬ ꓟ ꓤꓶꓻ ꓣꓳ ꓙ ꓫꓱˍ ꓟ ꓚꓱꓹ ꓗꓪ ꓣꓳ ꓠꓯꓸꓼ ꓗꓪ ꓘꓶꓻ ꓡꓶꓽ ꓓꓴ ꓫꓸ ꓓꓴ ꓟꓶ ꓓꓴ ꓔꓳ ꓜꓳꓽ ꓡ ꓥꓳ꓿ ꓕꓱ ꓟ ꓠꓬ ꓣꓳ ꓟꓲ ꓠꓯ ꓗꓪ ꓔꓬ ꓟ ꓟꓲ ꓠꓯ ꓡ ꓞꓳ ꓮꓽ ꓙꓵ ꓔꓳ ꓜꓳꓽ ꓡ ꓟ ꓚꓱꓹ ꓥ ꓡꓳ꓿ ꓕꓱ ꓟ ꓔꓯ ꓣꓳ ꓚꓲ ꓛꓬ ꓗꓪ ꓐꓰ ꓫꓸ ꓓꓴ ꓔꓯ ꓢ ꓡꓰ ꓠꓹ ꓟ ꓬꓰ ꓐ ꓡ ꓥ ꓟꓲ ꓪꓴ-ꓢ ꓠꓯꓸꓼ ꓗꓪ ꓬꓲ ꓔꓯ ꓔꓱꓹ ꓔꓱꓹꓼ ꓐꓰ ꓙꓵꓻ ꓢꓲ ꓡꓲ ꓙꓱ ꓠꓹ ꓔ ꓡꓳ꓿ ꓪꓴ-ꓢ ꓠꓬ ꓮꓽ ꓙꓵ ꓔꓯ ꓢꓷꓸ ꓡꓳꓹ ꓬꓰ ꓢꓴ ꓮꓽ ꓙꓵ ꓓꓲꓽ ꓢ ꓟꓴ ꓡꓳꓹ ꓬꓰ ꓢꓴ ꓥ ꓡꓳ꓿ ꓣꓳ ꓠꓬ ꓬꓲ ꓮ ꓐꓲ ꓥ ꓟ ꓐꓶ ꓓꓴ ꓣꓳ ꓡꓲ ꓬꓲ ꓔꓯ ꓙ ꓫꓱˍ ꓟ ꓚꓱꓹ ꓥ ꓕ ꓑꓳꓸ ꓔꓯ ꓪꓴꓸ ꓓꓴ ꓣꓱꓽ ꓞꓲ ꓠꓬ ꓣꓳ ꓔꓯ ꓡꓳꓸ ꓙ ꓐꓳ ꓙ ꓖꓶ ꓡ ꓥꓳ꓿ ꓦ ꓢꓯꓼ ꓟꓶ ꓠꓹ ꓟ ꓢꓲ ꓫꓬ ꓕꓳ ꓶ ꓞꓲ ꓗꓪ ꓐꓰ ꓐꓰ ꓟ ꓖꓶ ꓡ ꓥꓳ꓿ ꓦꓲ-ꓐꓱ-ꓣꓴ ꓕꓳ ꓶ 11 ꓕꓱ 1 ꓝꓲ ꓗꓪ ꓙꓵꓻ ꓠꓲꓹ ꓠꓬ ꓥꓳ ꓡꓳꓸˍ ꓟ ꓦ ꓡꓱ ꓐꓳ ꓖꓴ ꓥ ꓢꓲ ꓟꓽ ꓟꓳꓻ ꓢꓲꓽˍ ꓟ ꓬꓲ ꓗꓹ ꓛꓲ ꓥ ꓡꓳ꓿ ꓟ-ꓘꓴ ꓕꓳ ꓶ 11 ꓕꓱ 24 ꓝꓲ ꓗꓪ ꓠꓴ ꓪꓽ ꓔꓯ ꓥꓪ ꓐꓰ ꓗꓷ ꓠꓬꓲ ꓠꓴ ꓪꓽ ꓪꓽ ꓘꓴˍ ꓠꓬ ꓮꓸ ꓫꓵ ꓓꓰꓽˍ ꓟꓲ ꓟꓶ ꓡꓰꓳ ꓐꓰ ꓙꓲˍ ꓠꓬ ꓠꓴ ꓪꓽ ꓟꓶˍ ꓥꓳ꓿ ꓖ-ꓡ-ꓕꓲ-ꓬ ꓕꓳ ꓶ 3 ꓕꓱ 22 ꓝꓲ ꓗꓪ ꓖꓳ ꓡꓱ ꓥ ꓟꓲ ꓕꓳ ꓶ ꓗꓪ ꓟꓲ ꓠꓯ ꓡ ꓞꓳ ꓮꓽ ꓙꓵ ꓔꓯ ꓝꓴꓲ ꓡꓰ ꓞꓳꓹ ꓔ ꓟ ꓠꓬ ꓙꓲ-ꓢꓴ ꓠꓯꓸꓼ ꓗꓪ ꓙꓳˍ ꓟ ꓙ ꓟꓳ ꓘꓶꓽ ꓔꓯ ꓙꓵꓻ ꓠꓲꓹ ꓗꓪ ꓐꓰ ꓟꓶ ꓡꓰ ꓝꓲ ꓠꓹ ꓟ ꓥ ꓡꓳ ꓐꓰ ꓐꓰ ꓔ ꓡꓳ꓿ ꓬ-ꓗꓴ ꓕꓳ ꓶ 1 ꓕꓱ 6 ꓝꓲ ꓗꓪ ꓖꓳ ꓡꓱ ꓥ ꓟꓲ ꓬꓲ ꓔꓯ ꓓꓲꓽ ꓢꓴ ꓠꓽ ꓮꓸ ꓫꓵˍ ꓟꓲ ꓟꓽ ꓓꓳꓽ ꓙ ꓟꓬꓽ ꓟꓬꓽ ꓙꓵꓻ ꓠꓲꓹ ꓙꓳ ꓙꓳ ꓡꓰ ꓓꓲꓽ ꓠꓬꓲˍ ꓡꓳ꓿ ꓮ ꓡꓲꓳ ꓐꓯ ꓠꓬ ꓓꓳꓽ ꓙ ꓟꓬꓽ ꓢꓴ ꓠꓽ ꓬꓲ ꓡꓴꓽ ꓐꓱ ꓓꓽ ꓟ ꓗꓪ ꓟꓽ ꓬꓲ ꓡꓰ ꓟꓰꓼ ꓔꓯ ꓟꓲꓽ ꓦꓲ ꓡꓰ ꓙꓱꓽ ꓙꓲ ꓙꓱꓼ ꓡ ꓔꓬ ꓟ ꓡꓰ ꓐꓰ ꓗꓹ ꓡꓳ꓿ ꓣꓳ-ꓟ ꓕꓳ ꓶ 15 ꓕꓱ 13 ꓝꓲ ꓗꓪ ꓥꓳ ꓡꓳꓸ ꓓꓴ ꓖꓶ ꓢꓴ ꓪꓴ-ꓢ ꓡꓰ ꓙꓵꓻ ꓠꓲꓹ ꓗꓪ ꓐꓰ ꓗꓹ ꓛꓲ ꓓꓴˍ ꓐꓰ ꓢꓲ ꓡꓲ ꓟ ꓮꓽ ꓙꓵ ꓐꓰ ꓢꓲꓽ ꓫꓬ ꓟ ꓦ ꓪꓽ ꓠꓬꓲˍ ꓟ ꓗꓪ ꓐꓰ ꓠꓴ ꓪꓽ ꓔꓯ ꓥꓳ ꓡꓳꓸ ꓓꓴ ꓒ ꓐꓲ ꓧꓳꓽ ꓖꓶ ꓡ ꓝꓲ꓿ ꓣꓳ-ꓟ ꓕꓳ ꓶ 1 ꓕꓱ 16 ꓝꓲ ꓗꓪ ꓶꓼ ꓓꓳ ꓫꓱꓹ ꓓꓳ ꓑꓶꓸ ꓓꓴ ꓥꓪ ꓟꓽ ꓫ ꓔꓳ꓿ ꓮ ꓡꓲꓳ ꓐꓯ ꓠꓬ ꓶꓼ ꓓꓳ ꓫꓱꓹ ꓓꓳ ꓠꓽ ꓙꓲ-ꓢꓴ ꓥ ꓕ ꓑꓳꓸ ꓔꓯ ꓙꓳꓽ ꓠꓹ ꓟ ꓪꓴ-ꓢ ꓬꓲ ꓪꓽ ꓠꓬꓲˍ ꓟ ꓥ ꓡꓳ꓿ ꓬꓲ ꓪꓴꓸ ꓠꓬ ꓬꓴ-ꓓ ꓡ ꓞꓳ ꓔꓯ ꓗꓸ ꓠꓯꓸ ꓠꓬ ꓦꓲ-ꓡꓲ ꓡ ꓞꓳ ꓔꓯ ꓟꓲ ꓙꓳꓽ ꓠꓹ ꓟ ꓥ ꓡꓳ꓿ ꓦꓲ-ꓐꓱ-ꓣꓴ ꓕꓳ ꓶ 11 ꓕꓱ 6 ꓝꓲ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓞꓲ ꓟꓽ ꓐ ꓡ꓿ ꓮ ꓡꓲꓳ ꓐꓯ ꓠꓬ ꓪꓴ-ꓢ ꓔꓯ ꓠꓶꓽ ꓡ ꓢꓴ ꓠꓬ ꓪꓴ-ꓢ ꓙꓳ ꓔꓬ ꓟ ꓐꓰ ꓬꓲ ꓔꓯ ꓧꓪ ꓢꓴ ꓔꓯ ꓡꓯꓼ ꓫꓴ ꓖꓶ ꓢꓴ ꓥ ꓟ ꓙꓵꓻ ꓠ ꓗꓹ ꓡꓳ꓿ ꓬ-ꓗꓴ ꓕꓳ ꓶ 1 ꓕꓱ 3 ꓝꓲ ꓗꓪ ꓮ ꓡꓲꓳ ꓐꓰ ꓠꓬ ꓠꓴ ꓪꓽ ꓙꓵꓻ ꓠꓲꓹ ꓔꓯ ꓜꓻ ꓠꓬꓲˍ ꓟ ꓡꓰ ꓜꓲꓽ ꓘꓴ ꓠꓲꓹ ꓬꓰ ꓓꓳ ꓡ ꓝꓲˍ ꓟ ꓠꓴ ꓪꓽ ꓢꓷꓼˍ ꓡꓳ꓿ ꓣꓳ-ꓟ ꓕꓳ ꓶ 14 ꓕꓱ 1 ꓝꓲ ꓗꓪ ꓙꓵꓻ ꓠꓲꓹ ꓢꓰꓼ ꓐꓽ ꓢꓴ ꓔꓯ ꓠꓴ ꓪꓽ ꓘꓳ ꓣꓴ꓿ ꓖꓳ ꓡꓱ ꓥ ꓟꓲ ꓓꓳꓽ ꓙˍ ꓟ ꓟꓽ ꓫꓱꓹ ꓡꓯꓽ ꓘꓳ ꓟ ꓗꓪ ꓕꓽ ꓙꓽ ꓘꓶꓽ ꓡꓰ ꓘꓳ꓿ ꓟ-ꓘꓴ ꓕꓳ ꓶ 9 ꓕꓱ 23 ꓝꓲ ꓗꓪ ꓬꓰ-ꓢꓴ ꓡꓰ ꓬꓲ ꓔꓯ ꓠꓴ ꓮꓸ ꓫꓵ ꓪꓴꓸ ꓠꓬꓲ ꓐ ꓡ ꓠꓬ ꓐꓰ ꓐꓯˍ ꓡ꓿ ꓙꓵꓻ ꓠꓲꓹ ꓙꓳ ꓢꓴ ꓐꓱ ꓶ ꓠꓬ ꓮꓸ ꓫꓵ ꓟꓲ ꓐ ꓡ ꓥꓳ ꓐꓯ ꓖꓶˍ ꓡꓳ꓿ ꓠ ꓠꓹ ꓘꓳ ꓣꓴ ꓢ ꓙꓲ ꓔꓯ ꓮꓽ ꓘꓶꓸ ꓫꓸ ꓟꓳ꓿ ꓐꓰ ꓡꓴ ꓬꓰˍ ꓟ ꓢꓲ ꓫꓬ ꓕꓳ ꓶ ꓝꓲ ꓗꓪ ꓐꓰ ꓦ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪꓸ ꓧꓪ꓿